Was blind, but now I see. ꓬꓲꓼ ꓤ ꓠꓬꓲ ꓤ ꓐꓴ ꓐꓰ ꓕꓲ ꓪꓺꓼ ꓪꓴ-ꓢ ꓐꓯ ꓘꓶ ꓞꓳ ꓙ ꓡꓯꓽ ꓘꓳ ꓠꓲꓹ ꓫꓵˍ ꓟ ꓟꓸ ꓟꓲ ꓠꓬ ꓬ-ꓗꓴ ꓕꓳ ꓶ 3 ꓕꓱ ꓗꓪ ꓙꓳˍ ꓟ ꓙꓽ ꓗꓴ ꓠꓲꓹ ꓠꓬꓲꓽ ꓫꓵꓽ ꓟꓸ ꓟꓲ ꓗꓪ ꓐꓰ ꓞꓳ ꓙ ꓡꓯꓽ ꓘꓳ ꓠꓲꓹ ꓫꓵˍ ꓥ꓿ ꓬꓲꓼ ꓤ ꓠꓬꓲ ꓤ ꓐꓴ ꓕꓲ ꓗꓪ ꓬ-ꓗꓴ ꓕꓳ ꓶ 3 ꓕꓱ 13 ꓝꓲꓸ ꓗꓪ ꓐꓰ 18 ꓝꓲꓸ ꓗꓪ ꓛꓲ ꓙꓳˍ ꓟ ꓟꓸ ꓟꓲ ꓔꓯ ꓡꓳꓸ ꓠꓬ ꓕꓯ ꓟꓲ ꓠꓯ ꓗꓪ ꓐꓰ ꓡꓻˍ ꓟ ꓙꓽ ꓗꓴ ꓠꓲꓹ ꓐꓰ ꓕꓯꓽ ꓢꓲ ꓗꓪ ꓐꓰ ꓡꓻˍ ꓟ ꓙꓽ ꓗꓴ ꓠꓲꓹ ꓠꓬꓲꓽ ꓫꓵꓽ ꓕꓱ ꓡꓰ ꓙꓳˍ ꓡꓳ ꓐꓰ ꓣꓳ ꓔꓯ ꓟꓸ ꓖꓶ ꓡ꓿ ꓟꓲ ꓠꓯ ꓗꓪ ꓚꓳ ꓡꓻˍ ꓟ ꓙꓽ ꓗꓴ ꓠꓲꓹ ꓕꓱ ꓟ ꓠꓬ ꓫꓵꓽ ꓥ ꓐꓯ ꓕꓯ ꓠꓬ ꓬꓲ ꓪꓴꓸ ꓕꓲ ꓫꓵꓽ ꓠꓬ ꓟꓬ ꓦꓯꓸ ꓟ ꓟꓬ ꓔꓳꓹˍ ꓟ꓾ ꓠꓬꓲꓽ ꓫꓵꓽ ꓕꓲ ꓫꓵꓽ ꓠꓬ ꓫꓵꓽ ꓥ ꓐꓯ ꓕꓯ ꓠꓬ ꓠꓲꓹ ꓟ ꓟꓽ ꓙꓲˍ ꓟ ꓠꓲꓹ ꓟ ꓘꓪꓽˍ ꓟ ꓘꓶꓽ ꓘꓹ ꓟ ꓔꓱꓹˍ ꓟ ꓔꓯ ꓔꓳꓹ ꓢꓲ ꓗꓶꓸˍ ꓟ ꓕꓱ ꓟ ꓠꓬ ꓟꓲ ꓠꓯ ꓗꓪ ꓚꓳ ꓡ ꓙꓳ ꓙꓽ ꓗꓴ ꓠꓲꓹ ꓕꓱ ꓟ ꓟꓲ ꓠꓯ ꓞꓳ ꓤ ꓠꓯꓸꓼ ꓗꓪ ꓙꓳˍ ꓟ ꓥꓳ꓿ ꓕꓱ ꓟ ꓠꓬ ꓞꓳ ꓤ ꓥ ꓕ ꓑꓳꓸ ꓠꓯꓸꓼ ꓗꓪ ꓟꓬ ꓦꓯꓸ ꓗꓪ ꓟ ꓘꓶꓽ ꓘꓹ ꓗꓪ ꓟ ꓗꓶꓸˍ ꓟ ꓔꓳꓹ ꓡꓯꓽ ꓘꓳˍ ꓟ ꓜꓳꓽ ꓟꓽ ꓜꓳꓽ ꓖꓶ ꓟꓽ ꓓꓵꓽ ꓙ ꓠꓬꓲ ꓠꓬꓲ ꓔꓳꓹ ꓡꓯꓽ ꓘꓳˍ ꓟ ꓕꓱ ꓟ ꓕꓱ ꓟ ꓟꓲ ꓠꓯ ꓗꓪ ꓐꓰ ꓡꓻˍ ꓟ ꓥꓳ꓿ ꓟꓲ ꓠꓯ ꓗꓪ ꓙꓳˍ ꓟ ꓙꓽ ꓗꓴ ꓠꓲꓹ ꓥ ꓪ꓿ ꓖꓳ ꓕꓯ ꓣꓳ ꓔꓯ ꓪꓴ-ꓢ ꓐꓯ ꓘꓶꓽ ꓗꓪ ꓐꓰ ꓟꓸ ꓖꓶ ꓡ ꓟ ꓧꓪꓽ ꓠꓲꓹ ꓡꓶꓽ ꓗꓪ ꓐꓰ ꓡꓻˍ ꓟ ꓮꓽ ꓙꓵ ꓠꓬ ꓪꓴ-ꓢ ꓔꓯ ꓔꓳꓹˍ ꓟ ꓥ ꓟ ꓑꓶꓸ ꓓꓴ ꓕꓱ ꓡꓱ ꓫꓵꓽ ꓔꓯ ꓜꓽ ꓟꓳ ꓐꓰ ꓣꓳ ꓔꓯ ꓟꓸ ꓖꓶ ꓡ ꓡꓳ꓿ ꓮ ꓡꓲ ꓐꓯ ꓠꓬ ꓧꓪꓽ ꓠꓲꓹ ꓡꓶꓽ ꓗꓪ ꓐꓰ ꓬꓰ ꓓꓳ ꓡ ꓟ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ ꓐꓰ ꓢꓲꓽ ꓫꓬ ꓕꓳ ꓗꓪ ꓮ ꓟꓬꓹ ꓟꓬꓹ ꓖ ꓗꓪ ꓕꓱ ꓡꓱ ꓟꓸ ꓖꓶ ꓡ ꓥ꓿ ꓖꓳ ꓕꓯ ꓠꓬ ꓣꓳ ꓟꓲ ꓠꓯ ꓗꓪ ꓢꓯꓸ ꓔꓬ ꓟ ꓞꓳ ꓤ ꓥ ꓕ ꓑꓳꓸ ꓠꓬ ꓧꓪꓽ ꓠꓲꓹ ꓡꓶꓽˍ ꓐꓰ ꓦꓻ ꓠꓲꓹ ꓡꓶꓽ ꓧꓪꓽ ꓗꓳꓸ ꓓꓵ ꓫꓱꓹˍ ꓐꓰ ꓦꓻ ꓫꓱꓹ ꓪꓴ-ꓢ ꓫꓱꓹˍ ꓐꓰ ꓠꓲꓽ ꓫꓱꓹ ꓕꓱ ꓠꓬꓲꓽ ꓫꓵꓽ ꓟ ꓮ ꓕꓯꓽ ꓥ ꓟꓲ ꓧꓪꓽ ꓙꓳˍ ꓟ ꓞꓳ ꓤ ꓔꓯ ꓔꓳꓹ ꓡꓯꓽ ꓘꓳ ꓝꓸ꓿ ꓖꓳ ꓟ ꓑꓶꓸ ꓓꓴ ꓣꓳ ꓔꓯ ꓪꓴ-ꓢ ꓡꓰ ꓮ ꓕꓯꓽ ꓥ ꓟꓲ ꓕꓲ ꓜꓶꓻ ꓡꓰ ꓕꓲ ꓜꓶꓻ ꓢꓴ ꓔꓯ ꓬꓲꓼ ꓠꓬꓲꓸ ꓖꓶˍ ꓟ ꓠꓬ ꓪꓴ-ꓢ ꓐꓯ ꓘꓶ ꓔꓯ ꓠ ꓠꓹ ꓢꓲ ꓮ ꓡꓲ ꓐꓰ ꓢꓲ ꓠꓲ ꓧꓪꓽ ꓠꓲꓹ ꓡꓶꓽ ꓔꓯ ꓧꓪꓸ ꓡꓰ ꓠꓹ ꓟ ꓪꓴ-ꓢ ꓡꓰ ꓣꓳ ꓔꓯ ꓟꓸ ꓖꓶ ꓡ꓿ ꓢꓲ ꓒꓽ ꓬꓰ-ꓢꓴ ꓟꓲ ꓠꓯ ꓗꓪ ꓡ ꓕꓯˍ ꓟꓲ ꓟꓲ ꓠꓯ ꓗꓪ ꓟ ꓬꓲ ꓢꓲꓽ ꓒ ꓟꓲ ꓠꓯ ꓢꓲꓽ ꓒ ꓠꓲꓽ ꓕꓱ ꓟ ꓡꓰ ꓬꓰ-ꓢꓴ ꓔꓯ ꓜꓻ ꓠꓬꓲ ꓗꓷꓳ꓾ ꓦꓰꓼ ꓟꓷꓼˍ ꓟ ꓗꓪ ꓜꓻ ꓠꓬꓲ ꓗꓷꓳ꓾ ꓟꓲ ꓓꓳꓽ ꓗꓪ ꓜꓻ ꓠꓬꓲ ꓗꓷꓳ꓾ ꓬꓲ ꓫꓵꓽ ꓬꓲ ꓙꓰ ꓢ ꓘꓶꓽ ꓜꓻ ꓠꓬꓲ ꓗꓷꓳ꓿ ꓮꓽ ꓙꓵ ꓠꓬ ꓟꓲ ꓠꓯ ꓬꓲ ꓢꓲꓽ ꓒ ꓗꓪ ꓐꓰ ꓡꓻˍ ꓟ ꓬꓰ-ꓢꓴ ꓠꓬ ꓬꓲ ꓔꓯ ꓕꓲ ꓘꓶꓽ ꓡꓰ ꓕꓲ ꓘꓶꓽ ꓮꓽ ꓙꓵ ꓠꓬ ꓪꓴ-ꓢ ꓐꓯ ꓘꓶꓽ ꓗꓪ ꓐꓰ ꓧꓪ ꓡꓰ ꓝꓲ꓿ ꓪꓴ-ꓢ ꓐꓯ ꓘꓶꓽ ꓗꓪ ꓐꓰ ꓬꓲ ꓔꓯ ꓒꓳꓹ ꓖꓶ꓿ ꓠꓲꓸ ꓐꓯꓼ ꓠꓲꓸ ꓙꓵ ꓐꓯ ꓔꓳꓹ ꓡꓯꓽ ꓘꓳ ꓫꓵꓽ ꓟꓽ ꓙꓳ꓿ ꓪꓴ-ꓢ ꓐꓯ ꓘꓶꓽ ꓗꓪ ꓐꓰ ꓬꓲ ꓔꓯ ꓧꓪ ꓡꓰ ꓝꓲ꓿ ꓖꓳ ꓟ ꓑꓶꓸ ꓓꓴ ꓬꓲ ꓔꓯ ꓪꓴꓸ ꓓꓵ ꓕꓱꓼ ꓡꓯ ꓐꓯ ꓕꓯ ꓪꓴ-ꓢ ꓔꓯˍ ꓡꓰ ꓪꓴꓸ ꓓꓵ ꓕꓱꓼ ꓢꓲ ꓪꓴ-ꓢ ꓕꓲ ꓣꓳ ꓔꓯˍ ꓡꓰ ꓣꓱꓽ ꓙ ꓓꓻ ꓥ ꓐꓯˍ ꓟ ꓢꓲꓽ ꓬꓹ ꓕꓳ ꓗꓪ ꓕꓱ ꓡꓱ ꓐꓯˍ ꓐꓯˍ ꓟ ꓐꓯ ꓖꓶˍ ꓕꓯ ꓢ-ꓓꓯ ꓠꓬ ꓬꓲ ꓗꓪ ꓐꓰ ꓘꓰꓻ ꓙꓰˍ ꓟ ꓥꓳ꓿ ꓬꓲ ꓔꓯ ꓝꓮꓲ ꓟꓽ ꓫꓵꓽ ꓠꓬꓲꓳ ꓟꓽ ꓜꓻ ꓠꓬꓲꓳ꓿ ꓢꓲ ꓒꓽ ꓬꓰ-ꓢꓴ ꓧꓪꓸ ꓡꓰˍ ꓟ ꓪꓴ-ꓢ ꓐꓯ ꓘꓶꓽ ꓗꓪ ꓐꓰ ꓧꓪꓸ ꓡꓰˍ ꓦ ꓗꓪ ꓟ ꓙꓽ ꓗꓳ ꓠꓲꓹ ꓠꓬ ꓕꓱ ꓡꓱ ꓥ ꓪ ꓐꓯ ꓠꓴ ꓟ꓿ ꓮ ꓕꓽ ꓕꓲ ꓗꓪ ꓕꓯꓽ ꓢꓲ ꓗꓪ ꓐꓰ ꓡꓻˍ ꓟ ꓙꓽ ꓗꓳ ꓠꓲꓹ ꓠꓬ ꓮꓸ ꓫꓵ ꓥ ꓐꓯ ꓕꓯ ꓕꓯꓽ ꓢꓲ ꓗꓪ ꓐꓰ ꓡꓻˍ ꓟ ꓙꓽ ꓗꓳ ꓠꓲꓹ ꓠꓽ ꓬꓲ ꓪꓴꓸ ꓠꓬ ꓢꓲꓽ ꓫꓬˍ ꓟ꓾ ꓗꓸ ꓠꓯꓸ ꓠꓬ ꓧꓳꓹ ꓡꓯꓽ ꓘꓳˍ ꓟ꓾ ꓠꓲꓹ ꓟ ꓠꓴꓽˍ ꓟ꓾ ꓘꓶꓸ ꓢꓽˍ ꓟ꓾ ꓫꓱꓸ ꓤˍ ꓟ ꓐꓰ ꓙꓲˍ ꓟ ꓟꓬꓱꓽ ꓐꓰ ꓞꓹ ꓟ꓾ ꓠꓲꓹ ꓟ ꓕꓶˍ ꓟ ꓐꓰ ꓠꓲꓹ ꓟ ꓠꓬꓲꓽ ꓔꓱꓹ ꓟꓽ ꓣꓱꓽˍ ꓟ ꓥ ꓡꓳ꓿ ꓕꓯꓽ ꓢꓲ ꓗꓪ ꓐꓰ ꓡꓻˍ ꓟ ꓠꓬ ꓢꓲꓽ ꓫꓬˍ ꓟ꓾ ꓬꓲ ꓪꓴꓸ ꓔꓯ ꓢꓲꓽ ꓫꓬˍ ꓟ꓾ ꓢꓲꓽ ꓫꓬˍ ꓟ ꓗꓪ ꓞꓳ ꓙꓳ ꓠꓹ ꓟ꓾ ꓪꓴ-ꓢ ꓤ ꓠꓱ ꓥ ꓟ ꓡꓰ ꓐꓰ ꓪꓴ-ꓢ ꓢꓲꓽ ꓫꓬˍ ꓟ ꓡꓰ ꓐꓰ ꓠꓴ ꓪꓽ ꓟꓲ ꓢꓲꓽ ꓫꓬ ꓠ ꓔ ꓐꓯˍ ꓟ ꓢꓲꓽ ꓫꓬ ꓕꓳ ꓗꓪ ꓘꓶꓽ ꓫꓵꓽ ꓡꓱ ꓗꓪ ꓥ ꓟꓲ ꓘꓶꓽ ꓫꓵꓽ ꓫꓵꓽ ꓗꓪ ꓥ ꓟꓲ ꓪꓴ-ꓢ ꓬꓲ ꓟꓸ ꓚꓱꓹ ꓟꓸ ꓘꓶꓽ ꓠꓬ ꓕꓱ ꓡꓲˍ ꓥꓳ꓿ ꓟꓲ ꓠꓯ ꓞꓳ ꓤ ꓥ ꓕ ꓑꓳꓸ ꓔꓯ ꓪꓴ-ꓢ ꓬꓲ ꓟꓸ ꓟ ꓕꓲ ꓜꓶꓻ ꓡꓰ ꓕꓲ ꓜꓶꓻ ꓢꓴ ꓔꓯ ꓟꓸ ꓟ ꓠꓬ ꓢꓲꓽ ꓫꓬ ꓢꓲꓽ ꓫꓬ ꓢꓲꓽ ꓫꓬ ꓐꓰ ꓟꓸ ꓔ ꓟ ꓥꓳ꓿ ꓪꓴ-ꓢ ꓬꓲ ꓙꓵꓽ ꓠꓬꓲꓸ ꓕꓲ ꓚꓳ ꓡꓳ ꓡꓳ ꓗꓪ ꓣꓱꓽ ꓙ ꓔꓬ ꓟ ꓟꓴꓽ ꓗꓪ ꓝꓲ ꓓꓴ ꓐꓴ ꓥ ꓟꓲ ꓢꓲꓽ ꓫꓬ ꓢꓲꓽ ꓫꓬ ꓢꓲꓽ ꓫꓬ ꓐꓰ ꓘꓴꓻ ꓔꓬ ꓟ ꓟꓴ ꓖꓶ ꓓꓴ ꓕꓳ ꓗꓪ ꓚꓳ ꓣꓳ ꓡꓳꓸ ꓟꓴ ꓓ꓿ ꓖꓳ ꓕꓯ ꓪꓴ-ꓢ ꓤ ꓠꓱ ꓐꓯˍ ꓟ ꓪꓴ-ꓢ ꓗꓪ ꓐꓰ ꓡꓻˍ ꓟ ꓙꓽ ꓗꓳ ꓠꓲꓹ ꓢꓲ ꓠꓲꓹ ꓠꓬ ꓪꓴ-ꓢ ꓤ ꓠꓱ ꓠꓯꓸ ꓗꓪ ꓙꓳˍ ꓟ ꓠꓬ ꓢꓲꓽ ꓫꓬˍ ꓟ ꓬꓲ ꓪꓴꓸ ꓕꓲ ꓫꓵꓽ ꓠꓬ ꓟꓲ ꓠꓯ ꓗꓪ ꓙꓳˍ ꓟ ꓔꓯ ꓟꓽ ꓫꓱꓸ꓾ ꓟꓲ ꓠꓯ ꓗꓪ ꓙꓳˍ ꓟ ꓔꓯ ꓟꓽ ꓗꓹ ꓛꓲ꓾ ꓟꓲ ꓠꓯ ꓗꓪ ꓙꓳˍ ꓟ ꓠꓲꓹ ꓘꓪ ꓫꓵ ꓓꓴ꓾ ꓟꓲ ꓠꓯ ꓗꓪ ꓟ ꓦꓯꓸ ꓠꓲꓹ ꓙꓵꓽˍ ꓟ꓾ ꓟꓲ ꓠꓯ ꓗꓪ ꓘꓶꓽ ꓘꓹ ꓟ꓾ ꓟꓲ ꓓꓳꓽ ꓧꓪ ꓟ ꓬꓲ ꓫꓵꓹ ꓙꓰ ꓔꓯ ꓜꓳꓽˍ ꓡꓳ ꓟꓽ ꓓꓵꓽ ꓙ꓿ ꓮ ꓡꓲ ꓫꓵꓽ ꓠꓬ ꓪꓴ-ꓢ ꓠꓲꓹ ꓒꓴˍ꓾ ꓮ ꓡꓲ ꓫꓵꓽ ꓠꓬ ꓪꓴ-ꓢ ꓡꓰ ꓢꓲꓽ ꓫꓬˍ ꓟ ꓐꓯˍ꓾ ꓪꓴ-ꓢ ꓡꓰ ꓢꓲꓽ ꓫꓬˍ ꓟ ꓐꓯ ꓖꓶ ꓡ ꓐꓯ ꓔ ꓐꓯˍ ꓟ ꓔꓯ ꓓꓵꓽ ꓙ ꓗꓪ ꓡꓳ꓿ ꓖꓳ ꓠꓬ ꓕꓯꓽ ꓢꓲ ꓗꓪ ꓐꓰ ꓡꓻˍ ꓟ ꓬꓲ ꓪꓴꓸ ꓕꓲ ꓠꓬ ꓢꓲꓽ ꓫꓬˍ ꓟ ꓙꓳ꓿ ꓢꓲꓽ ꓫꓬˍ ꓟ ꓠꓲꓹ ꓟ ꓙꓳˍ ꓟ ꓠꓬ ꓧꓳꓹ ꓡꓯꓽ ꓘꓳ ꓐ ꓡ꓿ ꓠꓴꓽ ꓠꓲꓹ ꓙꓳˍ ꓘꓶꓸ ꓢ꓾ ꓫꓱꓸ ꓤ ꓠꓲꓹ ꓙꓳˍ ꓙꓲˍ ꓟ ꓟꓬꓱꓽ ꓐꓲ ꓞꓹ ꓟ ꓬꓰˍ ꓠꓲꓹ ꓟ ꓕꓶˍ ꓗꓷ ꓠꓲꓹ ꓟ ꓠꓬꓲꓽ ꓔꓱꓹ ꓟꓽ ꓬꓰ꓿ ꓢꓲꓽ ꓫꓬ ꓟ ꓠꓲꓹ ꓟ ꓟꓽ ꓙꓳˍ ꓟ ꓠꓬ ꓠꓲꓹ ꓟ ꓠꓬꓲꓽ ꓔꓱꓹ ꓟ ꓐꓲ ꓞꓹ ꓕꓯ ꓢꓰꓼ ꓡꓯꓽ ꓘꓳˍ ꓟ ꓐꓯ ꓡꓯꓽ ꓘꓳˍ ꓟ ꓢꓴ ꓔꓴ ꓡ ꓟ ꓬꓲ ꓫꓵꓹ ꓙꓵꓽ ꓥ ꓟꓲ ꓖꓳ ꓟ ꓗꓪ ꓐꓰ ꓓꓳ ꓡ ꓥꓳ꓿ ꓠꓲꓹ ꓟ ꓠꓬꓲꓽ ꓔꓱꓹ ꓟ ꓗꓪ ꓚꓳꓸ ꓓꓳ ꓡ ꓥꓳ꓿ ꓘꓶꓽ ꓘꓹ ꓟ ꓗꓪ ꓚꓳꓸ ꓓꓳ ꓡ ꓥꓳ꓿ ꓠꓲꓹ ꓦꓯꓸ ꓟ ꓗꓪ ꓚꓳꓸ ꓓꓳ ꓡ ꓥꓳ꓿ ꓮꓽ ꓙꓵ ꓠꓬ ꓢꓴ ꓡ ꓓꓴ ꓟ ꓓꓰꓽ ꓥ ꓪ꓿ ꓖꓳ ꓕꓯ ꓧꓳꓹ ꓡꓯꓽ ꓘꓳ ꓡꓰ ꓝꓲ ꓢꓴ ꓡꓰ ꓧꓳꓹ ꓡꓯꓽ ꓘꓳˍ ꓟ ꓗꓪ ꓫꓵꓸ ꓔ ꓟ ꓗꓪ ꓐꓰ ꓓꓱꓼ ꓓꓳ ꓡ ꓟ ꓠꓬ ꓔꓱꓹˍ ꓟ ꓐꓰ ꓢꓲ ꓡꓲ ꓟ ꓥ ꓡꓳ꓿ ꓧꓳꓹ ꓡꓯꓽ ꓘꓳ ꓡꓰ ꓝꓲ ꓢꓴ ꓮꓽ ꓟ ꓥ ꓢꓲ ꓒꓽ ꓬꓰ-ꓢꓴ꓿ ꓢꓲ ꓒꓽ ꓬꓰ-ꓢꓴ ꓟꓲ ꓠꓯ ꓗꓪ ꓡ ꓢꓲ ꓟꓲ ꓠꓯ ꓞꓳ ꓤ ꓐꓰ ꓪꓴ-ꓢ ꓔꓯ ꓧꓳꓹ ꓡꓰ ꓝꓲꓳ ꓙꓳ꓿ ꓣꓳ ꓟ ꓕꓳ ꓥꓪ ꓕꓱ ꓗꓪ ꓥ ꓟꓲ ꓖꓳ ꓡꓱ ꓐꓯꓳ꓿ ꓣꓳ ꓔꓯ ꓠꓬ ꓢꓲ ꓒꓽ ꓬꓰ-ꓢꓴ ꓬꓲ ꓡꓯꓼ ꓐꓳ ꓔꓶꓸ ꓔꓴ ꓗꓪ ꓫꓵꓻˍ ꓟ ꓡꓯꓼ ꓐꓳ ꓔꓶꓸ ꓔꓴ ꓗꓪ ꓧꓳꓸ ꓡꓰˍ ꓟ ꓫꓵꓽ ꓗꓪ ꓐꓰ ꓪꓴ-ꓢ ꓐꓰ ꓧꓳꓹ ꓡꓰ ꓝꓲ ꓪ꓿ ꓝꓮꓲ ꓡꓯꓼ ꓐꓳ ꓔꓶꓸ ꓔꓴ ꓗꓪ ꓧꓳꓸ ꓡꓰˍ ꓟ ꓫꓵꓽ ꓗꓪ ꓐꓰ ꓟꓽ ꓥ ꓠꓬ ꓪꓴ-ꓢ ꓐꓰ ꓧꓳꓹ ꓡꓰˍ ꓟ ꓠꓱꓸ ꓐꓯꓼ ꓟꓽ ꓙꓳ ꓐꓯˍ ꓟ ꓟꓸ ꓟꓲ ꓝꓲꓸ ꓐꓯ ꓖꓴ ꓟꓽ ꓓ ꓗꓪ ꓛꓲ ꓙꓳˍ꓿ ꓖꓳ ꓕꓯ ꓕꓱ ꓗꓪ ꓧꓳꓹ ꓡꓯꓽ ꓘꓳ ꓡꓰ ꓝꓲ ꓢꓴ ꓡꓰ ꓧꓳꓹ ꓡꓯꓽ ꓘꓳˍ ꓟ ꓗꓪ ꓫꓵꓸ ꓔ ꓟ ꓗꓪ ꓐꓰ ꓓꓱꓼ ꓓꓳ ꓡ ꓟ ꓠꓬ ꓔꓱꓹˍ ꓟ ꓐꓰ ꓢꓲ ꓡꓲ ꓟ ꓥ ꓡꓳ꓿ ꓔꓱꓹˍ ꓟ ꓐꓰ ꓢꓲ ꓡꓲ ꓟ ꓠꓬ ꓪꓴ-ꓢ ꓠꓯꓸꓼ ꓗꓪ ꓙꓳˍ ꓟ ꓕꓱ ꓟ ꓔꓯ ꓐꓯˍ ꓟ ꓥꓳ꓿ ꓪꓴ-ꓢ ꓠꓯꓸꓼ ꓗꓪ ꓠꓬꓲꓽ ꓒꓳꓹ ꓠꓬꓲꓽ ꓫꓵꓽ ꓟ ꓟꓽ ꓙꓳ꓿ ꓪꓴ-ꓢ ꓠꓬ ꓔꓱꓹˍ ꓟ ꓠꓵꓻ ꓠꓲꓹ ꓙꓳ ꓢꓴ꓾ ꓔꓱꓹˍ ꓟ ꓫꓱꓸ ꓤ ꓠꓲꓹ ꓙꓳ ꓢꓴ꓾ ꓔꓱꓹˍ ꓟ ꓙꓽ ꓗꓳ ꓠꓲꓹ ꓙꓳ ꓢꓴ꓿ ꓖꓳ ꓡꓱ ꓥ ꓟꓲ ꓔꓱꓹˍ ꓟ ꓐꓯ ꓟꓴ ꓘꓶꓽ ꓢꓲꓽ ꓒ ꓥ ꓟꓲ ꓪꓴ-ꓢ ꓥꓳ꓿ ꓔꓱꓹˍ ꓟ ꓪꓴ-ꓢ ꓠꓬ ꓔꓱꓹˍ ꓟ ꓠꓬ ꓔꓱꓹˍ ꓟ ꓔꓯ ꓛꓳˍ ꓡꓳ꓿ ꓬꓲ ꓠꓬ ꓔꓱꓹˍ ꓟ ꓐꓯ ꓟꓴ ꓘꓶꓽ ꓢꓲꓽ ꓒ ꓥꓳ ꓐꓯˍ ꓟ ꓢꓲꓽ ꓫꓬ ꓔꓳ ꓗꓪ ꓙꓳˍ ꓡꓳ꓿ ꓖꓳ ꓠꓬ ꓢꓲ ꓡꓲ ꓟ ꓥ ꓡꓳ ꓙꓳ꓿ ꓪꓴ-ꓢ ꓠꓯꓸꓼ ꓗꓪ ꓪꓴ-ꓢ ꓠꓲꓹ ꓡꓶꓽ ꓗꓪ ꓠꓬ ꓢꓴ ꓓꓴ ꓙꓳꓽ ꓓꓴ ꓢꓰꓼ ꓡꓯꓽ ꓘꓳˍ ꓟ ꓮꓸ ꓫꓵˍ ꓟꓲ ꓟꓽ ꓙꓳ꓿ ꓢꓲ ꓡꓲ ꓟ ꓡꓰ ꓙꓳˍ꓿ ꓮꓽ ꓠꓱ ꓦꓬꓼ ꓠꓬꓲ ꓗꓪ ꓐꓰ ꓠꓲꓹ ꓟꓲ ꓗꓪ ꓛꓲ ꓥ ꓟꓲ ꓢ ꓖꓶ ꓕꓲ ꓞꓲꓼ ꓕꓲ ꓑ ꓗꓪ ꓛꓲ ꓥ ꓟꓲ ꓪꓴ-ꓢ ꓬꓲ ꓗꓴꓷꓼ ꓗꓪ ꓢꓲ ꓡꓲ ꓟ ꓗꓴꓷꓼ ꓥꓳ꓿ ꓢꓲ ꓒꓽ ꓬꓰ-ꓢꓴ ꓟꓲ ꓠꓯ ꓗꓪ ꓪ ꓔꓲ ꓣꓱꓽˍ ꓟ ꓦꓬꓼ ꓠꓬꓲ ꓗꓪ ꓥ ꓟꓲ ꓢꓲ ꓡꓲ ꓟ ꓗꓴꓷꓼ ꓥꓳ꓿ ꓮꓽ ꓠꓱ ꓪꓴ-ꓢ ꓡꓰ ꓮꓸ ꓓꓯꓼ ꓐꓰ ꓬꓲ ꓪꓽ ꓔꓯ ꓬꓲ ꓓꓵꓽ ꓐꓱ ꓗꓪ ꓔꓬ ꓝꓲˍ ꓟ ꓦꓬꓼ ꓠꓬꓲ ꓖꓳ ꓕꓲ ꓜꓶꓻ ꓥ ꓟꓲ ꓢꓲ ꓡꓲ ꓟ ꓥꓳ꓿ ꓢꓴ ꓓꓴ ꓙꓳꓽ ꓓꓴ ꓢꓰꓼ ꓡꓯꓽ ꓘꓳˍ ꓟ ꓟꓽ ꓙꓳ꓿ ꓕꓲ ꓫꓵꓽ ꓐꓰ ꓕꓲ ꓫꓵꓽ ꓘꓳꓼ ꓡꓯꓽ ꓘꓳ ꓐꓯ ꓡꓯꓽ ꓘꓳˍ ꓟ ꓟꓽ ꓙꓳ꓿ ꓝꓴꓲ ꓗꓪ ꓐꓰ ꓝꓴꓲ ꓪꓴ-ꓢ ꓔꓯ ꓟꓽ ꓠ ꓡꓳꓹ ꓟ ꓙꓵꓽ ꓗ ꓔꓯ ꓛꓬꓻ ꓗꓷ ꓕꓯ ꓝꓴꓲ ꓠꓯꓸꓼ ꓗꓪ ꓓꓵꓽ ꓡ ꓕꓯ ꓟꓲ ꓠꓯ ꓢꓲꓽ ꓒ ꓠꓲꓽ ꓪ ꓔꓲ ꓡꓯꓼ ꓒꓯꓹ ꓗꓪ ꓠꓲꓽ ꓪ ꓔꓲ ꓑ ꓫꓬꓼ ꓗꓷ ꓡꓰˍ ꓕꓯ ꓢꓰꓼ ꓡꓯꓽ ꓘꓳˍ ꓟ ꓢꓴ ꓓꓴ ꓙꓳꓽ ꓓꓴ ꓬꓲ ꓫꓵꓽ ꓬꓲ ꓙꓵꓽ ꓮꓽ ꓟꓬꓹ ꓫꓵꓽ ꓕꓱ ꓡꓰ ꓓꓳ ꓡ ꓟ ꓥꓳ꓿ ꓖꓳ ꓠꓬ ꓪꓴ-ꓢ ꓠꓯꓸꓼ ꓗꓪ ꓪꓴ-ꓢ ꓡꓰ ꓙꓽ ꓖꓶ ꓔ ꓟ ꓠꓬ ꓔꓱꓹˍ ꓟ ꓐꓰ ꓢꓲ ꓡꓲ ꓟ ꓥ ꓡꓳ꓿ ꓖꓳ ꓟ ꓑꓶꓸ ꓓꓴ ꓕꓱ ꓗꓪ ꓣꓳ ꓗꓳ ꓡꓳ ꓗꓪ ꓙꓲ-ꓢꓴ ꓢꓲ ꓤ ꓐꓴ ꓠꓯꓸꓼ ꓗꓪ ꓢꓲ ꓡꓲ ꓟ ꓙꓳˍ ꓡ꓿ ꓙꓲ-ꓢꓴ ꓢꓲ ꓤ ꓐꓴ ꓠꓯꓸꓼ ꓗꓪ ꓢꓴ ꓓꓴ ꓙꓳ ꓓꓴ ꓢꓲ ꓐꓯ ꓡꓯꓽ ꓘꓳ ꓓꓴ ꓬꓲ ꓫꓵꓹ ꓙꓲꓽ ꓙꓳˍ ꓡ꓿ ꓪꓴ-ꓢ ꓠꓲꓹ ꓡꓶꓽ ꓟꓽ ꓥ꓿ ꓪꓴ-ꓢ ꓡꓰ ꓧꓳꓹ ꓡꓰˍ ꓧꓳꓹ ꓡꓯꓽ ꓘꓳˍ ꓟ ꓗꓪ ꓫꓵꓸ ꓔ ꓟ ꓗꓪ ꓐꓰ ꓓꓱꓼ ꓓꓳ ꓡ ꓟ ꓐꓯˍ ꓟ ꓟꓽ ꓙꓳˍ꓿ ꓙꓲ-ꓢꓴ ꓢꓲ ꓤ ꓐꓴ ꓠꓯꓸꓼ ꓗꓪ ꓟꓽ ꓧꓳꓹ ꓟꓽ ꓪꓽ ꓡꓯꓽ ꓘꓳˍ ꓥꓳ ꓐꓯ ꓠꓬ ꓪꓴ-ꓢ ꓡꓰ ꓢꓲ ꓒꓽ ꓬꓰ-ꓢꓴ ꓡꓰ ꓬꓰ ꓗꓷ ꓟ ꓟꓬꓱꓽ ꓪꓴꓽ ꓡ ꓟꓴ ꓡ ꓓꓴ ꓟꓽ ꓙꓳˍ ꓟ ꓑꓶꓸ ꓓꓴ ꓣꓳ ꓦ ꓡꓱ ꓔꓬ ꓐꓯˍ ꓟꓲ ꓥꓳ ꓡꓳꓸ ꓓꓴ ꓟꓽ ꓙꓳ꓿ ꓖꓳ ꓟ ꓑꓶꓸ ꓓꓴ ꓣꓳ ꓬꓲꓼ ꓤ ꓠꓬꓲ ꓤ ꓐꓴ ꓙꓲ-ꓢꓴ ꓢꓲ ꓤ ꓐꓴ ꓕꓲ ꓣꓳ ꓡꓰ ꓕꓲ ꓣꓳ ꓠꓬ ꓪꓴ-ꓢ ꓡꓰ ꓢꓲ ꓒꓽ ꓬꓰ-ꓢꓴ ꓡꓰ ꓬꓰ ꓗꓷ ꓟ ꓟꓬꓱꓽ ꓕꓱ ꓟ ꓔꓯ ꓣꓳ ꓘꓴꓻ ꓣꓴ ꓢꓴ ꓥ ꓐꓷˍ ꓠꓬ ꓣꓳ ꓠꓯꓸꓼ ꓗꓪˍ ꓟꓲ ꓢꓲ ꓡꓲ ꓟ ꓙꓳ ꓝꓲ ꓧꓳꓹ ꓡꓯꓽ ꓘꓳˍ ꓟ ꓙꓳ ꓝꓲ ꓐꓰ ꓢꓯꓼ ꓖꓶ ꓡꓯꓽ ꓘꓳ ꓠꓲꓹ ꓫꓵˍ ꓡꓳ꓿ ꓕꓯꓽ ꓢꓲ ꓗꓪ ꓐꓰ ꓡꓻˍ ꓟ ꓙꓽ ꓗꓴ ꓠꓲꓹ ꓠꓬ ꓘꓶꓽ ꓘꓹ ꓟ ꓟꓽ ꓙꓳ꓾ ꓠꓲꓹ ꓟ ꓦꓶꓽˍ ꓟ ꓟꓽ ꓙꓳ꓾ ꓠꓲꓹ ꓟ ꓘꓪꓽˍ ꓟ ꓟꓽ ꓙꓳ꓾ ꓟꓲ ꓓꓳꓽ ꓬꓲ ꓖꓳꓽ ꓔꓯ ꓧꓪꓸ ꓟ ꓟꓽ ꓙꓳ꓾ ꓘꓶꓽ ꓘꓹ ꓠꓲꓹ ꓘꓹ ꓫꓵꓽ ꓟꓽ ꓙꓳ꓾ ꓟꓬ ꓦꓯꓸ ꓟꓽ ꓟꓲ ꓟꓽ ꓙꓳ꓾ ꓠꓲꓹ ꓟ ꓵˍ ꓟ ꓐꓰ ꓙꓽ ꓣꓳꓽˍ ꓟ ꓔꓱꓹˍ ꓟ ꓐꓰ ꓢꓲ ꓡꓲ ꓟ ꓡꓰ ꓙꓳˍ ꓡꓳ꓿ He'll be forever.